ꓠꓲꓹ ꓠꓯꓹ ꓟ ꓣꓳ ꓡꓲ-ꓢꓴ ꓬꓲꓼ ꓤ ꓠꓬꓲ ꓤ ꓐꓴ ꓔꓯ ꓙꓳ ꓢ ꓟꓲ ꓗꓪ ꓐꓰ ꓧꓪꓸ ꓧꓪ ꓐꓯ ꓢꓲ ꓠꓲ ꓪꓴ-ꓢ ꓐꓯ ꓘꓶꓽ ꓗꓪ ꓐꓰ ꓦ ꓗꓪ ꓢꓯꓼ ꓪꓽ ꓪ ꓠꓹ ꓟ ꓐꓱ ꓶ ꓝꓮꓲ ꓕꓲ ꓪꓺꓼ ꓢꓯꓼ ꓖꓶ ꓠꓲꓹ ꓫꓵˍ ꓡꓳ꓿ ꓠꓳ-ꓪ ꓦꓬꓼ ꓠꓬꓲ ꓗꓪ ꓐꓹ ꓐ ꓪꓴ-ꓢ ꓡꓰ ꓠꓳ-ꓪ ꓔꓯ ꓟꓲ ꓠꓯ ꓕꓱ ꓟ ꓔꓯ ꓒꓬꓹ ꓡꓳ ꓠꓹ ꓟ ꓐꓱ ꓶ ꓫꓸ ꓕꓱˍ ꓟ ꓙ ꓖꓴ ꓗꓪ ꓐꓰ ꓢꓯꓼ ꓖꓶ ꓠꓲꓹ ꓫꓵˍ ꓡꓳ꓿ ꓐꓹ ꓐ ꓪꓴ-ꓢ ꓡꓰ ꓠꓳ-ꓪ ꓔꓯ ꓕꓱ ꓡꓱ ꓟꓲ ꓠꓯ ꓕꓱ ꓟ ꓟꓽ ꓙꓲ ꓟ ꓞꓳ ꓥꓶꓸ ꓐꓴ ꓞꓳ ꓙꓲꓽ ꓞꓳ ꓥꓶꓸ ꓐꓴ ꓟꓬꓽˍ ꓟ ꓑꓶꓸ ꓓꓴ ꓟꓲ ꓠꓯ ꓕꓱ ꓟ ꓔꓯ ꓒꓬꓹ ꓡꓳ ꓠꓹ ꓟ ꓐꓱ ꓶ ꓐꓹ ꓐ ꓪꓴ-ꓢ ꓡꓰ ꓫꓸ ꓕꓱˍ ꓕꓯ ꓬꓲ ꓠꓬ 500 ꓘꓳꓼ ꓡꓯꓼ ꓙꓳˍ ꓢꓯꓼ ꓡꓳ꓿ ꓖꓳ ꓠꓬ ꓬꓲ 500 ꓘꓳꓼ ꓖꓳ ꓦꓬꓼ ꓠꓬꓲ ꓗꓪ ꓐꓹ ꓐ ꓪꓴ-ꓢ ꓡꓰ ꓬꓲ ꓔꓯ ꓕꓱ ꓡꓱ ꓫꓸ ꓕꓱˍ ꓕꓯ ꓬꓲ ꓠꓬ ꓐꓹ ꓐ ꓪꓴ-ꓢ ꓐꓯ ꓘꓶꓽ ꓕꓱ ꓟ ꓔꓯ ꓙꓱꓽˍ ꓡꓳ꓿ ꓙꓱꓽˍ ꓟ ꓑꓶꓸ ꓓꓴ ꓐꓹ ꓐ ꓪꓴ-ꓢ ꓡꓰ ꓬꓲ ꓔꓯ ꓫꓸ ꓕꓱˍ ꓟ ꓖꓳ ꓟ ꓔꓯ ꓕꓲ ꓕꓳꓼ ꓕꓲ ꓕꓳꓼ ꓬꓲ ꓠꓬ ꓠ ꓠꓹ ꓡꓳ꓿ ꓕꓱ ꓡꓱ ꓠ ꓠꓹ ꓟ ꓗꓳ ꓡꓳ ꓗꓪ ꓐꓹ ꓐ ꓪꓴ-ꓢ ꓡꓰ ꓟꓲ ꓠꓯ ꓕꓱ ꓟ ꓔꓯ ꓒꓬꓹ ꓡꓳ ꓥꓳ ꓐꓰ ꓫꓸ ꓕꓱˍ ꓟ ꓖꓳ ꓗꓳ ꓡꓳ ꓗꓪ ꓬꓲ ꓠ ꓠꓹ ꓔꓬ ꓟ ꓞꓳ ꓫꓱꓽ ꓔꓬ ꓟ ꓗꓳ ꓡꓳ ꓗꓪ ꓠꓬ ꓮꓸ ꓟꓬꓹ ꓘꓳꓼ ꓟꓵ ꓫꓵ ꓬꓰˍ ꓡꓳ ꓐꓰ ꓐꓯ ꓕꓯ ꓠꓬ 100 ꓘꓳꓼ ꓟꓵ ꓫꓵ ꓬꓰˍ ꓡꓳ꓿ 500 ꓘꓳꓼ ꓗꓪ ꓬꓲ ꓔꓯ ꓐꓹ ꓐ ꓪꓴ-ꓢ ꓡꓰ ꓟꓲ ꓠꓯ ꓒꓬꓹ ꓡꓳ ꓥꓳ ꓬꓲ ꓚ ꓠꓲ ꓒꓬꓹ ꓥꓳ ꓐꓰ ꓫꓸ ꓕꓱˍ ꓟ ꓠꓬ 600 ꓘꓳꓼ ꓗꓪ ꓢꓲ ꓐꓲ ꓜꓲꓼ ꓡ ꓡꓳ꓿ ꓖꓳ ꓟ ꓡꓰ ꓐꓰ ꓠꓬꓲꓸ ꓠꓬꓲ ꓟꓲ ꓠꓯ ꓕꓱ ꓟ ꓔꓯ ꓥ ꓟꓲ ꓝꓮꓲ ꓕꓲ ꓗꓪ ꓒꓬꓹ ꓡꓳ ꓠꓹ ꓟ ꓦꓬꓼ ꓠꓬꓲ ꓠꓬ ꓕꓲ ꓠꓬꓲ ꓐꓲ ꓕꓲ ꓠꓬꓲ ꓠꓶꓽ ꓡ ꓔꓬ ꓥꓳ ꓐꓰ ꓐꓯ ꓢꓲ ꓠꓲ ꓟꓸ ꓒ ꓟꓸ ꓟ ꓐꓴ ꓟꓸ ꓟꓲ ꓢꓲ ꓢꓴ ꓐꓴ ꓠꓬ ꓮꓽ ꓟꓬꓹ ꓕꓱ ꓡꓰ ꓢꓯꓼ ꓖꓶ ꓬꓲꓼ ꓠꓬꓲꓸ ꓖꓶ ꓔꓬ ꓡꓳ꓿ ꓣꓳ ꓪꓴ-ꓢ ꓦ ꓡꓱ ꓢꓴ ꓐꓴ ꓔꓯ ꓥ ꓟꓲ ꓟꓽ ꓦ ꓡꓱ ꓢꓴ ꓐꓴꓽ ꓒ ꓗꓳ ꓡꓳ ꓗꓪ ꓥ ꓟꓲ ꓙꓰ ꓢꓲ ꓠꓲ ꓕꓱ ꓡꓰ ꓬꓲꓼ ꓠꓬꓲꓸ ꓖꓶ ꓔꓬ ꓡꓳ꓿ ꓓꓵꓽ ꓙꓽ ꓒꓳꓹ ꓬꓲꓼ ꓡ ꓠꓹ ꓟ ꓐꓱ ꓶ ꓠꓳ-ꓪ ꓦꓬꓼ ꓠꓬꓲ ꓡꓰ ꓐꓰ ꓕꓱ ꓕꓲ ꓪꓺꓼ ꓠꓬ ꓬꓲꓻ ꓙ ꓠꓲ ꓟꓽ ꓥ ꓮꓸ ꓔꓳꓸ ꓠꓲ ꓐꓯ ꓟꓴ ꓘꓶꓽ ꓠꓹ ꓟ ꓦꓬꓼ ꓠꓬꓲ ꓠꓬ ꓮꓸ ꓘꓶꓻ ꓠꓶꓽ ꓡ ꓔꓬ ꓥꓳ ꓐꓯ ꓢꓲ ꓠꓲ ꓟꓸ ꓟꓲ ꓚ ꓢꓲ ꓠꓲ ꓕꓱ ꓡꓱ ꓬꓲꓼ ꓠꓬꓲꓸ ꓖꓶ ꓔꓬ ꓡꓳ꓿ ꓢꓯꓼ ꓖꓶ ꓔꓬ ꓡꓳ꓿ ꓖꓳ ꓡꓱ ꓥ ꓟꓲ ꓠꓬꓲꓸ ꓠꓬꓲ ꓣꓳ ꓔꓯ ꓮꓸ ꓫꓵ ꓔꓯ ꓠꓲ ꓕꓱ ꓡꓱ ꓠꓲꓹ ꓟ ꓫꓵ ꓔꓬ ꓡꓳ꓿ ꓠꓳ-ꓪ ꓔꓯ ꓥ ꓟꓲ 100 ꓘꓳꓼ ꓛꓲ ꓟꓵ ꓫꓵ ꓬꓰˍ ꓡꓳ꓿ ꓬꓲ ꓔꓯ ꓮ ꓟꓶ ꓫꓸ ꓕꓱ ꓮ ꓟꓶ ꓕꓲ ꓧꓪꓹ ꓠꓲ ꓬꓲꓻ ꓙ ꓠꓲ ꓟꓽ ꓒꓬꓹ ꓗꓳ ꓡꓳ ꓗꓪ 100 ꓘꓳꓼ ꓟꓵ ꓫꓵ ꓬꓰˍ ꓟ ꓕꓱ ꓟ ꓠꓬ ꓐꓹ ꓐ ꓪꓴ-ꓢ ꓠꓬ ꓜꓲꓽ ꓘꓴ ꓠꓲꓹ ꓠꓱ ꓠꓲꓹ ꓗꓪ ꓐꓰ ꓠꓲꓹ ꓟ ꓫꓵ ꓔꓬ ꓡꓳ꓿ ꓮ ꓟꓶ ꓣꓳ ꓦꓬꓼ ꓠꓬꓲ ꓗꓪ ꓥ ꓟꓲ ꓡꓳꓹ ꓬꓰˍ ꓟ ꓦꓬꓼ ꓠꓬꓲ ꓬꓲ ꓮꓸ ꓔꓳꓸ ꓠꓲ ꓝꓮꓲ ꓕꓲ ꓪꓺꓼ ꓐꓯ ꓟꓴ ꓘꓶꓽ ꓠꓹ ꓟ ꓦꓬꓼ ꓠꓬꓲ ꓕꓱ ꓟ ꓥ ꓟꓲ ꓕꓲ ꓠꓬꓲ ꓟꓲ ꓕꓲ ꓠꓬꓲ ꓮꓽ ꓘꓶꓸ ꓠꓶꓽ ꓡ ꓔꓬ ꓡꓳ꓿ ꓮꓸ ꓫꓵ ꓔ ꓠꓲ ꓮꓸ ꓟꓲ ꓮꓸ ꓔꓳꓸ ꓕꓱ ꓟ ꓠꓲ ꓟꓽ ꓛꓴ ꓡ ꓡ꓾ ꓮꓸ ꓫꓵ ꓔ ꓠꓲ ꓐꓯ ꓟꓴ ꓟꓽ ꓘꓶꓽ ꓡ ꓡ꓿ ꓣꓳ ꓔꓯ ꓐꓹ ꓐ ꓪꓴ-ꓢ ꓠꓬ ꓜꓲꓽ ꓘꓴ ꓠꓲꓹ ꓠꓱ ꓠꓲꓹ ꓗꓪ ꓐꓰ ꓠꓲꓹ ꓟ ꓫꓵ ꓔꓬ ꓡꓳ꓿ ꓣꓱꓽ ꓛꓰ ꓦꓬꓼ ꓠꓬꓲ ꓕꓱ ꓟ ꓔꓯ ꓡꓴꓽ ꓖꓶ ꓔꓬ ꓟ ꓕꓱ ꓟ ꓔꓯ ꓣꓳ ꓠꓬ ꓟꓽ ꓒꓵꓽ ꓟꓽ ꓚ ꓕꓯ ꓬꓰ ꓡꓯ꓿ ꓣꓳ ꓠꓬ ꓠꓳ-ꓪ ꓠꓬ ꓐꓹ ꓐ ꓪꓴ-ꓢ ꓐꓯ ꓘꓶ ꓔꓯ ꓠ ꓠꓹ ꓢꓲ ꓠꓲ ꓡꓲ ꓕꓱ ꓟ ꓔꓯ ꓫꓬꓹ ꓟ ꓡꓰ ꓐꓰ ꓣꓳ ꓥ ꓟꓲ ꓟꓲ ꓠꓯ ꓕꓱ ꓟ ꓗꓪ ꓐꓰ ꓓꓳ ꓬꓰ ꓕꓯ ꓐꓹ ꓐ ꓪꓴ-ꓢ ꓐꓽ ꓡ ꓟꓴ ꓢꓯꓼ ꓔꓯ ꓑ ꓙꓽ ꓠꓹ ꓟ ꓐꓱ ꓶ ꓣꓳ ꓥ ꓟꓲ ꓐꓹ ꓐ ꓪꓴ-ꓢ ꓐꓯ ꓘꓶ ꓔꓯ ꓛꓳ ꓫꓱꓽ ꓡꓯ ꓐꓰ ꓢꓯꓼ ꓖꓶ ꓠꓲꓹ ꓫꓵˍ ꓡꓳ꓿ ꓠꓴ ꓪꓽ ꓠꓬ ꓐꓹ ꓐ ꓪꓴ-ꓢ ꓐꓯ ꓘꓶ ꓔꓯ ꓛꓳ ꓫꓱꓽˍ ꓟ ꓑꓶꓸ ꓓꓴ ꓬꓲ ꓙ ꓬꓲ ꓚꓴ ꓟ ꓟꓶ ꓡ ꓕꓯ ꓠꓸ ꓐ ꓕꓲ ꓬꓲ ꓙꓳ ꓟꓽ ꓛꓲ ꓮꓸ ꓫꓵ ꓔ ꓠꓲ ꓥ꓿ ꓪꓴ-ꓢ ꓐꓯ ꓘꓶ ꓠ ꓠꓹ ꓟ ꓑꓶꓸ ꓓꓴ ꓪꓴ-ꓢ ꓐꓯ ꓘꓶ ꓗꓪ ꓐꓰ ꓫꓬꓹ ꓔ ꓟ ꓡꓲ ꓘꓴ ꓠꓯꓸ ꓗꓪ ꓬꓲ ꓔꓬ ꓟ ꓑꓶꓸ ꓓꓴ ꓮ ꓘꓶ ꓛꓲ ꓬꓲ ꓚꓬ ꓠꓲ ꓟꓲ ꓠꓯ ꓕꓱ ꓟ ꓔꓯ ꓐꓯ ꓟꓴ ꓘꓶꓽ ꓔꓬ ꓥ ꓟꓲ ꓬꓲ ꓪꓽ ꓕꓲ ꓦꓲ ꓐꓱ ꓶ ꓠꓬ ꓢꓲ ꓡꓲ ꓡꓳ꓿ ꓮꓸ ꓫꓵ ꓙꓳ ꓬꓲꓼ ꓓꓴ ꓟꓽ ꓙꓳ꓾ ꓟꓬ ꓑꓬ ꓓꓴ ꓟꓽ ꓙꓳ꓿ ꓐꓹ ꓐ ꓪꓴ-ꓢ ꓡꓰ ꓐꓯ ꓔ ꓟ ꓡꓲ ꓖꓳ ꓟ ꓔꓯ ꓫꓬꓹ ꓢꓲ ꓠꓲ ꓖꓳ ꓘꓴ ꓠꓯꓸ ꓗꓪ ꓔꓬ ꓟ ꓑꓶꓸ ꓓꓴ ꓬꓲ ꓪꓽ ꓕꓲ ꓦꓲ ꓠꓬ ꓢ ꓢ ꓐꓰ ꓗꓳꓹ ꓬꓲꓼ ꓓꓴ ꓗꓷ ꓬꓰ ꓡꓳ꓿ ꓠꓬꓲꓸ ꓠꓬꓲ ꓡꓳꓹ ꓬꓰ ꓟ ꓦꓬꓼ ꓠꓬꓲ ꓗꓪ ꓥ ꓟꓲ ꓪꓴ-ꓢ ꓐꓯ ꓘꓶ ꓠ ꓠꓹ ꓢꓴ ꓐꓴ ꓐꓱ ꓶ ꓠꓬ ꓟꓲ ꓠꓯ ꓦꓬꓼ ꓠꓬꓲ ꓮ ꓘꓶ ꓛꓲ ꓥꓶꓸ ꓔꓬ ꓥ ꓟꓲ ꓣꓳ ꓐꓱ ꓶ ꓠꓬ ꓪꓴ-ꓢ ꓡꓰ ꓑꓬ ꓔ ꓟ ꓘꓴ ꓠꓯꓸ ꓗꓪ ꓟꓲ ꓠꓯ ꓠꓻ ꓫꓵꓽ ꓟꓲ ꓠꓯ ꓟꓲꓽ ꓦꓲ ꓕꓳ ꓥꓳ ꓮ ꓡꓲ ꓫꓵꓽ ꓙꓲ ꓓꓴ ꓡꓳˍ ꓥ ꓟꓲ ꓪꓴ-ꓢ ꓐꓯ ꓘꓶ ꓠ ꓠꓹ ꓟ ꓘꓴ ꓠꓯꓸ ꓗꓪ ꓪꓴ-ꓢ ꓡꓰ ꓣꓳ ꓔꓯ ꓠꓳꓽ ꓪ ꓕꓲ ꓦꓲ ꓔꓯ ꓑꓬ ꓔ ꓖꓶˍ ꓟ ꓡꓰ ꓐꓰ ꓫꓸ ꓔ ꓖꓶˍ ꓟ ꓡꓰ ꓐꓰ ꓣꓳ ꓔꓯ ꓥ ꓟꓲ ꓫꓸ ꓔ ꓖꓶˍ ꓥꓳ꓿ ꓖꓳ ꓟ ꓑꓶꓸ ꓓꓴ ꓪꓴ-ꓢ ꓐꓯ ꓘꓶ ꓠ ꓠꓹ ꓡꓯ ꓐꓰ ꓢꓯꓼ ꓖꓶ ꓠꓲꓹ ꓫꓵˍ ꓡꓳ꓿ ꓠꓸ ꓐ ꓠꓬꓲ ꓠꓳꓽ ꓪ ꓐꓳ ꓕꓲ ꓦꓲ ꓠꓬ ꓬꓲ ꓙꓬ ꓕꓯꓽ ꓢꓳ ꓘꓴ ꓠꓯꓸ ꓗꓪ ꓮ ꓖꓪ ꓠꓬ ꓖꓴ ꓥ ꓖꓴ ꓮ ꓖꓪ ꓠꓬ ꓟꓲꓽ ꓟꓲ ꓓꓳˍ ꓟ ꓠꓬꓲ ꓖꓴ ꓥ ꓐꓯˍ ꓟ ꓬꓲ ꓟꓽ ꓢꓷ ꓖꓳ ꓥ ꓟꓲ ꓡꓲ ꓘꓴ ꓠꓯꓸ ꓗꓪ ꓬꓲ ꓠꓬ ꓕꓱ ꓡꓱ ꓛꓳ ꓬꓰˍ ꓟ ꓡꓰ ꓐꓰ ꓠꓬꓲꓸ ꓠꓬꓲ ꓪꓴ-ꓢ ꓡ ꓠꓹ ꓟ ꓦꓬꓼ ꓠꓬꓲ ꓢꓸ ꓖꓶ ꓠꓯꓼ ꓪ ꓠꓬꓲ ꓥ ꓟꓽ ꓢꓷ꓿ ꓟꓲ ꓠꓯ ꓦꓬꓼ ꓠꓬꓲ ꓮ ꓡꓲ ꓕꓲ ꓝꓲꓸ ꓗꓪ ꓮ ꓡꓲ ꓗꓷ ꓡ ꓟ ꓣꓳ ꓟꓽ ꓢꓷ꓿ ꓖꓳ ꓡꓱ ꓥ ꓟꓲ ꓙꓳ ꓟꓽ ꓛꓲ ꓪꓴ-ꓢ ꓐꓯ ꓘꓶ ꓘꓴ ꓠꓯꓸ ꓗꓪ ꓡꓲ ꓘꓴ ꓠꓯꓸ ꓗꓪ ꓣꓳ ꓔꓬ ꓕꓯ ꓠꓬ ꓣꓳ ꓐꓱ ꓶ ꓢꓲꓼ ꓡꓲ ꓓꓴ ꓙꓳˍ ꓡꓳ꓿ ꓪꓴ-ꓢ ꓠꓬ ꓣꓳ ꓠꓽ ꓖꓴ ꓫꓬꓹ ꓖꓶ ꓢꓴ ꓥ ꓡꓳ ꓐꓰ ꓢꓯꓼ ꓖꓶ ꓠꓲꓹ ꓫꓵˍ ꓡꓳ꓿ ꓠꓳꓽ ꓪ ꓐꓳ ꓔꓯ ꓬꓲ ꓘꓶꓽ ꓢꓯꓼˍ ꓕꓯ ꓠꓽ ꓖꓴ ꓠꓬꓲ ꓖꓴ ꓫꓬꓹ ꓖꓶˍ ꓟ ꓡꓰ ꓐꓰ ꓣꓳ ꓔꓯ ꓥ ꓟꓲ ꓪꓴ-ꓢ ꓡꓰ ꓠꓽ ꓖꓴ ꓫꓬꓹ ꓖꓶ ꓡ ꓥꓳ ꓐꓰ ꓢꓯꓼ ꓖꓶ ꓠꓲꓹ ꓫꓵˍ ꓡꓳ꓿ ꓠꓸ ꓐ ꓢ ꓪ ꓐꓰ ꓢꓯꓼ ꓖꓶ ꓠꓲꓹ ꓫꓵˍ ꓟ ꓡꓲ ꓘꓴ ꓠꓯꓸ ꓗꓪ ꓔꓬ ꓟ ꓠꓳꓽ ꓪ ꓐꓳ ꓕꓲ ꓦꓲ ꓠꓬ ꓮꓸ ꓫꓵ ꓬꓰˍ ꓡꓳ꓿ ꓪꓴ-ꓢ ꓔꓯ ꓫꓱꓸ ꓖꓶˍ ꓡꓳ꓿ ꓪꓴ-ꓢ ꓡꓰ ꓫ ꓝꓲ ꓔ ꓟ ꓙꓱꓽ ꓤ ꓐꓴ ꓔꓯ ꓜꓻ ꓪꓳꓽ ꓒꓬꓽ ꓕꓱ ꓡꓱ ꓖꓶ ꓤˍ ꓡꓳ꓿ ꓬꓲ ꓪꓽ ꓕꓲ ꓦꓲ ꓪꓴ-ꓢ ꓔꓯ ꓪꓴꓸ ꓓꓵ ꓕꓱˍ ꓡꓳ꓿ ꓠꓬꓲꓸ ꓠꓬꓲ ꓣꓳꓽ ꓥ ꓟꓲ ꓠꓳꓽ ꓪ ꓐꓳ ꓕꓲ ꓦꓲ ꓡꓰ ꓐꓰ ꓪꓴ-ꓢ ꓡꓰ ꓟꓲ ꓠꓯ ꓕꓱ ꓟ ꓗꓪ ꓬꓲ ꓙꓱ ꓖꓶˍ ꓟ ꓦꓬꓼ ꓠꓬꓲ ꓗꓪ ꓣꓳꓽ ꓥ ꓟꓲ ꓪꓴ-ꓢ ꓔꓯ ꓪꓴꓸ ꓓꓵ ꓕꓱ ꓪꓴ-ꓢ ꓡꓰ ꓣꓳꓽ ꓔꓯ ꓡꓯꓼ ꓚꓱ ꓔ ꓟ ꓟꓲꓽ ꓐꓲꓽ ꓘꓶꓽ ꓗꓪ ꓣꓳꓽ ꓠꓬ ꓞꓲ ꓕꓽ ꓖꓶ ꓔ ꓡ ꓠꓬꓲ ꓝꓲꓸ ꓕꓽ ꓖꓶ ꓔ ꓡ ꓥꓪ ꓝꓲꓸ ꓕꓽ ꓖꓶ ꓔ ꓡ ꓬꓲ ꓝꓲꓸ ꓐꓰ ꓣꓳꓽ ꓠꓬ ꓒꓱꓽ ꓒꓱꓹ ꓐꓰ ꓟꓲꓽ ꓬꓰ ꓡꓯ ꓐꓰ ꓪꓴ-ꓢ ꓐꓯ ꓘꓶ ꓗꓪ ꓐꓰ ꓬꓲꓼ ꓠꓬꓲꓸ ꓢꓯꓼ ꓖꓶ ꓩꓴ ꓡ ꓡꓳ꓿